ꓦꓯ ꓡꓳ꓾ ꓠꓲꓹ ꓠꓵ ꓟ ꓬꓲ ꓜꓲ ꓠꓽ ꓐꓴ ꓮꓽ ꓙꓵ ꓢꓲ ꓔꓯ ꓕꓲ ꓧꓪ ꓡꓲ-ꓢꓴ ꓕꓯ ꓟ ꓢꓲ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓟꓲ ꓟꓲ ꓥ ꓟꓲ ꓡꓲ-ꓢꓴ ꓕꓯ ꓟ ꓢꓲ ꓗꓪ ꓐꓰ ꓡꓯꓼ ꓫꓵ ꓓꓳ ꓫꓵ ꓚ ꓟꓸ ꓖꓶ ꓩꓴ ꓡ ꓥꓳ꓿ ꓠꓬꓲꓸ ꓠꓬꓲ ꓓꓳ ꓫꓵ ꓠꓽ ꓠꓲ ꓬꓴ-ꓖ-ꓓ ꓗꓴꓷꓼ ꓗꓪ ꓟ ꓙꓱ ꓦꓲ ꓠꓽ ꓔꓶꓸ ꓔꓯ ꓧꓶꓽ ꓒ ꓡꓯꓼ ꓒꓯꓹ ꓗꓪ ꓡꓯꓼ ꓙꓱ ꓗꓷ ꓟ ꓓꓳ ꓔꓯ ꓚ ꓟꓸ ꓖꓶ ꓩꓴ ꓡ ꓥꓳ꓿ ꓬꓴ-ꓖ-ꓓ ꓠꓬ ꓧꓶꓽ ꓒ ꓶꓻ ꓡꓯꓼ ꓔꓯ ꓚꓵꓹ ꓟꓽ ꓘꓴꓽˍ ꓟ ꓑꓶꓸ ꓓꓴ ꓕꓲ ꓗꓴꓷꓼ ꓡꓱꓸꓼ ꓗꓪ ꓟꓴꓽ ꓗꓴꓸ ꓓꓵ ꓓꓵ ꓗꓪ ꓓꓳ ꓙꓰˍ ꓟ ꓓꓳ ꓒꓲꓼ ꓕꓲ ꓟ ꓡꓰ ꓙꓳˍ ꓟ ꓙꓱ ꓦꓲ ꓠꓽ ꓔꓶ ꓓꓰꓽ ꓲ ꓓꓵ ꓐꓲ ꓲ-ꓕ-ꓠꓯ-ꓫꓲ-ꓠꓯ ꓮꓬ-ꓑꓳ-ꓕ ꓕꓱ ꓕꓲ ꓟ ꓠꓽ ꓠꓲ ꓧꓶꓽ ꓒ ꓡꓯꓼ ꓒꓯꓹ ꓗꓪ ꓡꓯꓼ ꓙꓱ ꓩꓴ ꓠ ꓗꓷ ꓬꓰꓳ꓿ ꓮ ꓡꓲ ꓗꓹ ꓢꓲ ꓐꓯ ꓠꓬ 2015 ꓘꓳꓼ ꓗꓪ ꓧꓶꓽ ꓒ ꓡꓰ ꓬꓴ-ꓖ-ꓓ ꓙꓱ ꓦꓲ ꓠꓽ ꓔꓶꓸ ꓔꓯ ꓫꓬꓹ ꓜꓶꓻ ꓠꓹ ꓟ ꓧꓪꓽ ꓒꓴ ꓓꓳ-ꓡꓳ 207 ꓪ ꓥꓪꓸ ꓖꓶ ꓗꓷ ꓟ ꓥ ꓡꓳ꓿ ꓕꓱ ꓟ ꓔꓯ ꓝꓱꓹ ꓠꓹ ꓟ ꓬꓲ ꓙꓵꓻ ꓦꓲ ꓦꓬꓼ ꓠꓬꓲ ꓛꓲ ꓡ ꓥ ꓟꓲ ꓬꓴ-ꓖ-ꓓ ꓢꓴ ꓠꓽ ꓠꓲ ꓝꓱꓹ ꓟ ꓖꓰ ꓟ ꓑꓶꓸ ꓓꓴ 2021 ꓘꓳꓼ ꓪꓴꓸ ꓗꓪ ꓬꓴ-ꓖ-ꓓ ꓝꓲ ꓓꓴ ꓪꓴ ꓖꓳ ꓗꓪ ꓧꓶꓽ ꓒ ꓗꓴꓷꓼ ꓗꓪ ꓙꓰ ꓢꓲ ꓠꓬꓲ ꓖꓶ ꓬꓲꓼ ꓥ ꓟꓲ ꓬꓲ ꓚꓱꓹ ꓧꓪ ꓟꓽ ꓟꓳ꓿ ꓧꓶꓽ ꓒ ꓪꓴꓸ ꓠꓽ ꓠꓲ ꓬꓲ ꓪꓴꓸ ꓙ ꓟꓳ ꓔ ꓟ ꓔꓯ ꓟꓽ ꓥ ꓠꓬꓲ ꓬꓲ ꓫꓵꓽ ꓕꓲ ꓧꓪꓸ ꓕꓲ ꓡꓰ ꓙ ꓟꓳ ꓘꓶꓽ ꓠꓬꓲ ꓫꓬꓹ ꓔꓱꓹ ꓠꓲꓹ ꓟꓽ ꓫꓵ꓿ ꓖꓳ ꓟ ꓑꓶꓸ ꓓꓴ ꓬꓴ-ꓖ-ꓓ ꓠꓽ ꓠꓲ ꓙꓱ ꓦꓲ ꓠꓽ ꓔꓶꓸ ꓖꓳ ꓕꓲ ꓟ ꓟ ꓧꓶꓽ ꓒ ꓡꓯꓼ ꓒꓯꓹ ꓗꓪ ꓡꓯꓼ ꓙꓱ ꓩꓴ ꓠ ꓗꓷ ꓡꓰˍ ꓟ ꓥ ꓡꓳ꓿ ꓧꓶꓽ ꓒ ꓠꓬ ꓦꓯꓸ ꓠꓲꓹ ꓙꓵꓽˍ ꓟ ꓗꓴꓷꓼ ꓧꓳꓹ ꓟꓴ ꓢꓴ ꓐꓴ ꓔꓯ ꓒꓬꓱꓼ ꓡ ꓐꓶꓹ ꓡ ꓟꓽ ꓓꓳ ꓫꓵꓽ ꓟꓬꓹ ꓪꓴꓻ ꓫꓵꓽ ꓔꓯ ꓒꓴ ꓟꓬꓹ ꓛꓲ ꓖꓶ ꓢꓲ ꓠꓬꓲ ꓝꓴꓲ ꓖꓶ ꓟꓽ ꓐ ꓡ ꓠꓲ ꓟꓵꓽ ꓖꓳ ꓕꓲ ꓟ ꓟ ꓬꓲ ꓪꓽ ꓗꓪ ꓫꓵꓽ ꓠꓹ ꓟ ꓕꓱ ꓡꓰ ꓮꓽ ꓘꓶꓸ ꓢꓯꓼ ꓩꓴ ꓔꓬ ꓟ ꓥ ꓡꓳ꓿ ꓖꓳ ꓡꓱ ꓢꓲ ꓠꓬꓲ ꓕꓱ ꓕꓲ ꓟ ꓟ ꓔꓯ ꓠꓲ ꓥꓪꓸ ꓖꓶ ꓛꓲꓽ ꓖꓶˍ ꓟ ꓪ ꓓꓯ ꓕꓯ ꓐꓯˍ ꓡꓳ꓿ ꓧꓶꓽ ꓒ ꓐꓴ ꓠꓬ ꓬꓲ ꓪꓽ ꓓꓵꓽ ꓙˍ ꓟ ꓡꓳ ꓚ ꓚ ꓶꓻ ꓡꓯꓼ ꓬꓲ ꓚꓱꓹ ꓗꓪ ꓬꓰ ꓠꓹ ꓟ ꓗꓴꓷꓼ ꓜꓽ ꓜꓽ ꓮꓽ ꓟꓬꓹ ꓟ ꓔꓯ ꓶꓻ ꓡꓯꓼ ꓬꓲ ꓚꓱꓹ ꓗꓪ ꓕꓱ ꓡꓰ ꓪ ꓕꓴ ꓔꓬ ꓡꓳ ꓐꓰ ꓙꓽ ꓘꓶꓽ ꓢꓴ ꓡꓰ ꓐꓯ ꓔꓬ ꓟ ꓡꓰ ꓐꓰ ꓕꓲ ꓡꓰ ꓬꓲ ꓗꓸ ꓚꓵ ꓕꓲ ꓟ ꓒꓬꓱꓼ ꓡ ꓟ ꓥ ꓡꓳ꓿